ꓮꓽ ꓙꓵ ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ 8 ꓦ ꓟ 9 ꓠꓬꓲ 2026 ꓘꓳꓼ ꓢꓲ ꓒꓽ ꓦꓬꓼ ꓠꓬꓲ ꓗꓪ ꓣꓳ ꓪꓴꓻ ꓠ ꓡꓳꓸ ꓪ ꓠꓹ ꓟ ꓓꓽ ꓪꓴꓸ ꓠꓬ ꓪꓴ-ꓢ ꓶꓼ ꓓꓳ ꓫꓱꓹ ꓓꓳ ꓗꓪ ꓗ ꓠꓯ ꓟꓴꓽ ꓘꓳꓼ ꓒꓳꓹ ꓡ ꓟ ꓚꓱꓹˍ ꓐꓰ ꓠ ꓠꓬꓲˍ ꓟ ꓔꓯ ꓒꓳꓹ ꓟꓸ ꓖꓶˍ ꓟ ꓚꓱꓹ ꓟꓴꓽ ꓗꓪ ꓡꓯꓼ ꓫꓵ ꓐꓴ ꓔꓯ ꓣꓳ ꓪꓴꓻ ꓠ ꓡꓳꓸ ꓪ ꓓꓴ ꓥꓳ꓿ ꓓꓽ ꓪꓴꓸ ꓠꓬ ꓔꓲ ꓒ ꓙꓳ-ꓢꓯꓼ ꓛꓳꓽ ꓔ ꓡꓰ ꓚ ꓟꓸ ꓖꓶ ꓡ ꓟ ꓪꓴ-ꓢ ꓶꓼ ꓓꓳ ꓫꓱꓹ ꓓꓳ ꓔꓯ ꓣꓳ ꓪꓴꓻ ꓠ ꓡꓳ ꓓꓴ ꓬꓲ ꓡꓯ꓿ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ꓾ ꓕꓱ ꓕꓲ ꓠꓽ ꓢꓲ ꓒꓽ ꓦꓬꓼ ꓠꓬꓲ ꓗꓪ ꓣꓳ ꓐ ꓙꓽ ꓪ ꓟ ꓢꓲꓽ ꓫꓬ ꓕꓳ ꓶ ꓠꓬ ꓟ-ꓕꓲ ꓕꓳ ꓶ 14 ꓕꓱ 22 ꓝꓲꓸ ꓗꓪ ꓐꓰ 33 ꓝꓲꓸ ꓗꓪ ꓞꓲ ꓥ ꓡꓳ꓿ ꓢꓲꓽ ꓫꓬ ꓕꓳ ꓶ ꓔꓯ ꓧꓶꓸ ꓕꓯ ꓣꓳ ꓠ ꓠꓹ ꓓꓴ ꓬꓰ ꓡꓯ꓿ ꓬꓰ-ꓢꓴ ꓡꓰ ꓞꓳ ꓜꓴꓻ ꓔꓯ ꓬꓲꓼ ꓙꓲ ꓝꓲ ꓔꓬ ꓕꓯ ꓬꓲ ꓠꓬ ꓞꓼ ꓐꓰ ꓛꓳꓽ ꓒꓯꓹ ꓐꓴ ꓔꓯ ꓡꓲ ꓗꓪ ꓓꓵꓽ ꓡꓰ ꓝꓲ ꓢꓲ ꓬꓲ ꓪꓽ ꓔꓯ ꓧꓶꓸ ꓕꓯ ꓖꓳ ꓐꓽ ꓢꓲ ꓗꓪ ꓙꓰ ꓝꓲˍ ꓡꓳ꓿ ꓞꓳ ꓜꓴꓻ ꓔꓯ ꓬꓲꓼ ꓙꓰ ꓗꓷ ꓗꓸ ꓠꓯꓸ ꓬꓲ ꓠꓽ ꓬꓲ ꓕꓲ ꓣꓳˍ ꓡꓰ ꓪꓽ ꓘꓴ ꓠꓹ ꓟ ꓪꓽ ꓝꓲ ꓗꓪ ꓓꓯ ꓙꓰ ꓢꓲ ꓟꓲ ꓬꓰˍ ꓟꓲ ꓬꓲ ꓕꓲ ꓣꓳˍ ꓡꓰ ꓖꓳ ꓗꓪ ꓔꓬ ꓡꓳ꓿ ꓗꓳ ꓡꓳ ꓥ ꓟꓲ ꓛꓳꓽ ꓒꓯꓹ ꓐꓴ ꓜꓲꓽ ꓔ ꓟ ꓡꓲ ꓠꓽ ꓬꓲ ꓡꓳ ꓐꓱ ꓘꓶꓽ ꓗꓪ ꓐꓰ ꓶꓽ ꓤ ꓗꓳ ꓞꓹ ꓕꓯ ꓟꓲꓽ ꓦꓲ ꓙꓱꓼ ꓡ ꓢꓲ ꓬꓲ ꓡꓯꓼ ꓟꓰꓽ ꓡꓰ ꓡꓲ ꓔꓯ ꓶꓹ ꓡꓰ ꓝꓲˍ ꓡꓳ꓿ ꓠꓯꓼ ꓢ ꓚꓱꓹ ꓗꓪ ꓚꓳꓸ ꓛꓳꓽ ꓚꓱꓹ ꓠꓬꓲꓽ ꓗꓴꓸ ꓝꓲꓸ ꓗꓪ ꓬꓰ-ꓢꓴ ꓠꓬ ꓬꓲ ꓡꓳ ꓐꓱ ꓕꓯꓽ ꓢꓲ ꓫꓱꓽ ꓢꓲ ꓬꓲ ꓪꓽ ꓔꓬ ꓗꓪ ꓡ ꓡꓳ꓿ ꓬꓲ ꓡꓳ ꓐꓱ ꓕꓯꓽ ꓢꓲ ꓗꓪ ꓬꓲ ꓫꓱꓽ ꓔꓬ ꓟ ꓔꓯ ꓛꓳꓽ ꓒꓯꓹ ꓐꓴ ꓟꓳꓻ ꓗꓷ ꓠꓬ ꓦꓲ ꓡꓲ ꓢꓲ ꓫꓱ ꓗꓴꓸ ꓫꓱ ꓦ ꓥ ꓡꓳ ꓐꓯ ꓢꓲ ꓜꓳꓻ ꓠꓬꓲ ꓘꓴ ꓔꓴ ꓡ ꓡꓳ꓿ ꓬꓰ-ꓢꓴ ꓠꓽ ꓞꓼ ꓐꓰ ꓬꓲ ꓪꓽ ꓔꓯ ꓫꓸ ꓕꓱ ꓡ ꓢꓲ ꓠꓲꓹ ꓪꓴꓽ ꓪꓴꓽ ꓔꓬ ꓥꓪ ꓥ ꓡꓳ ꓕꓽ ꓜꓳ ꓐꓯ ꓖꓶ ꓡꓳ꓿ ꓒꓲ-ꓕꓱ ꓡꓰ ꓬꓲ ꓔꓯ ꓒꓳꓹ ꓖꓶ ꓢꓲ ꓢꓲ ꓒꓽꓳ꓾ ꓠꓴ ꓥ ꓠꓬ ꓬꓲ ꓙ ꓕꓯꓽ ꓢꓲ ꓗꓪ ꓫꓱꓽ ꓢꓲ ꓠꓴ ꓔꓬ ꓗꓪ ꓡ ꓠꓹ ꓟ ꓥꓪ ꓔꓯ ꓕꓵꓼ ꓪꓽ ꓖꓶ ꓡꓯ ꓐꓯ ꓡꓳ꓿ ꓬꓰ-ꓢꓴ ꓡꓰ ꓡꓯ ꓐꓯ ꓗꓷ ꓠꓬ ꓒꓲ-ꓕꓱ ꓠꓽ ꓡꓲ ꓗꓪ ꓐꓰ ꓬꓯꓼ ꓡ ꓢꓲ ꓬꓲ ꓙ ꓕꓯꓽ ꓢꓲ ꓬꓰ-ꓢꓴ ꓔꓬ ꓗꓪ ꓫꓱꓽ ꓙꓰˍ ꓡꓳ꓿ ꓗꓳ ꓡꓱ ꓥ ꓟꓲ ꓟꓲꓽ ꓦꓲ ꓓꓽ ꓟ ꓙꓱꓽˍ ꓟ ꓔꓯ ꓟꓳꓻ ꓗꓷ ꓠꓬ ꓒꓲ-ꓕꓱ ꓠꓽ ꓜꓳꓻ ꓡꓰ ꓠꓬꓲ ꓦꓱ ꓡꓰˍ ꓐꓰ ꓗꓹ ꓢꓲ ꓢꓲ ꓒꓽꓳ ꓥꓪ ꓔꓯ ꓚꓱꓸ ꓤ ꓡꓯ ꓐꓰ ꓘꓴˍ ꓡꓳ꓿ ꓬꓰ-ꓢꓴ ꓠꓽ ꓞꓼ ꓐꓰ ꓬꓲ ꓡꓯꓼ ꓒꓯꓹ ꓛꓱꓹ ꓓꓳ ꓡ ꓢꓲ ꓒꓲ-ꓕꓱ ꓔꓯ ꓖꓳ ꓗꓷ ꓢꓲ ꓠꓬꓲ ꓙꓱ ꓠꓲꓹ ꓣꓳ ꓢꓳꓽ ꓮꓸ ꓫꓵ ꓪꓴꓸ ꓠꓬꓲ ꓓꓵꓽ ꓙꓽ ꓟꓬꓹ ꓡ ꓐꓯ ꓡꓳ꓿ ꓬꓲ ꓪꓽ ꓠꓬꓲꓽ ꓣꓳ ꓡꓲ ꓗꓪ ꓓꓵꓽ ꓡꓰˍ ꓠꓬ ꓟꓲꓽ ꓦꓲ ꓙꓱꓼ ꓠꓽ ꓪꓳ꓿ ꓡꓲ ꓗꓪ ꓔꓬ ꓢꓴ ꓠꓬ ꓬꓲ ꓔꓯ ꓪꓴꓸ ꓓꓵ ꓕꓱꓼ ꓢꓲ ꓠꓴ ꓠꓽ ꓚꓱꓸ ꓚꓱꓹ ꓪꓴ-ꓢ ꓮ ꓐꓲ ꓥꓳ ꓐꓰ ꓐꓯˍ ꓡꓳ꓿ ꓕꓱ ꓟ ꓠꓬ ꓪꓴ-ꓢ ꓬꓲ ꓶꓼ ꓓꓳ ꓫꓴ ꓓꓴ ꓥ ꓡꓳ꓿ ꓬꓲꓼ ꓤ ꓠꓬꓲ ꓤ ꓐꓴꓳ꓾ ꓢꓲꓽ ꓫꓬ ꓕꓳ ꓶ ꓕꓱ ꓟ ꓗꓪ ꓐꓰ ꓣꓳ ꓢꓳ ꓣꓴ ꓓꓴ ꓣꓳ ꓫꓬꓼ ꓪꓽ ꓣꓴ ꓓꓴ ꓡꓲ ꓫꓱꓽ ꓔꓯ ꓣꓳ ꓡꓳꓸ ꓟꓳˍ ꓡꓳ꓿ ꓬꓲ ꓪꓴꓸ ꓕꓲ ꓫꓱꓽ ꓠꓬ ꓢꓲ ꓒꓽ ꓬꓰ-ꓢꓴ ꓐꓰ ꓠꓶꓽˍ ꓕꓯ ꓢꓲ ꓒꓽ ꓬꓰ-ꓢꓴ ꓞꓲ ꓡ ꓕꓯ ꓟꓲꓽ ꓦꓲ ꓡꓯꓼ ꓟꓲꓽ ꓟꓲꓽ ꓦꓲ ꓕꓳꓽ ꓥꓳꓽ ꓙꓱꓼˍ ꓡꓳ ꓐꓯˍ ꓟ ꓣꓳ ꓢꓷꓸˍ ꓡꓳ꓿ ꓣꓳ ꓟꓳꓻˍ ꓡꓳ꓿ ꓬꓲ ꓝꓲ ꓓꓴ ꓐꓴ ꓠꓬ ꓡꓲ ꓔꓬ ꓢꓲ ꓗꓪ ꓐꓰ ꓙꓲ ꓔꓬ ꓕꓯ ꓟꓲꓽ ꓦꓲ ꓕꓳꓽ ꓥꓳꓽ ꓙꓱ ꓙꓱ ꓙꓱꓼ ꓡ ꓡꓳ꓿ ꓬꓲ ꓪꓽ ꓡꓲ ꓔꓯ ꓶꓻ ꓡꓱ ꓡꓰˍ ꓡꓳ꓿ ꓖꓳ ꓕꓯ ꓢꓲ ꓒꓽ ꓬꓰ-ꓢꓴ ꓙ ꓖꓴ ꓫꓴꓽ ꓡ ꓡꓳ ꓐꓰ ꓡꓳꓸ ꓟꓳˍ ꓡꓳ꓿ ꓕꓱ ꓟ ꓡꓰ ꓐꓰ ꓟꓸ ꓟꓲ ꓬꓲ ꓪꓴꓸ ꓕꓲ ꓔꓴ ꓥ ꓟ ꓕꓲ ꓪ ꓔꓲ ꓕꓳ ꓶ 19 ꓕꓱ 9 ꓝꓲꓸ 11 ꓝꓲꓸ ꓗꓪ ꓐꓰ 13 ꓝꓲꓸ ꓗꓪ ꓥ ꓟꓲ ꓣꓳ ꓡꓳꓸ ꓟꓳˍ ꓟ ꓠꓬ ꓟꓷꓽ ꓠꓷꓹ ꓝꓸ ꓒ ꓲ-ꓡꓲ-ꓬ ꓠꓬ ꓶꓸ ꓘꓴ ꓕꓲ ꓟ ꓗꓪ ꓔꓬ ꓕꓯ ꓪꓴ-ꓢ ꓠꓬ ꓬꓲ ꓔꓯ ꓓꓳ ꓡ ꓝꓲˍ ꓡꓳ꓿ ꓧꓶꓸ ꓕꓯ ꓟꓲꓽ ꓦꓲ ꓓꓽ ꓟ ꓙꓱꓼˍ ꓡꓳ꓿ ꓟꓲꓽ ꓦꓲ ꓓꓽ ꓟ ꓘꓴꓽ ꓠꓯꓸ ꓘꓴꓽ ꓗꓪ ꓪꓴ-ꓢ ꓟꓽ ꓔꓬ꓿ ꓝꓮꓲ ꓟꓬꓱꓽ ꓓꓵˍ ꓟ ꓒꓬꓱꓼ ꓡ ꓡꓳ꓿ ꓟꓬꓱꓽ ꓓꓵˍ ꓟ ꓘꓴꓽ ꓗꓪ ꓥ ꓟꓲ ꓪꓴ-ꓢ ꓟꓽ ꓔꓬ꓿ ꓝꓮꓲ ꓮꓸ ꓔꓳꓸ ꓐꓬꓻ ꓠꓬꓲ ꓞꓻ ꓠꓬꓲ ꓕꓱ ꓡꓱ ꓐꓰ ꓬꓲ ꓫꓬꓼ ꓐ ꓙꓽˍ ꓡꓳ꓿ ꓬꓲ ꓟꓳꓻˍ ꓡꓳ꓿ ꓖꓳ ꓡꓱ ꓐꓯ ꓥ ꓟꓲ ꓖꓳ ꓟ ꓘꓴꓽ ꓗꓪ ꓠꓬ ꓪꓴ-ꓢ ꓟꓽ ꓔꓬ꓿ ꓪꓴ-ꓢ ꓠꓬ ꓟꓲꓽ ꓦꓲ ꓤ ꓒꓲ ꓒꓲ ꓗꓪ ꓬꓲ ꓫꓬꓼ ꓠꓴꓽ ꓠꓴ ꓐꓰ ꓓꓳ ꓡ ꓟ ꓔꓯ ꓣꓳ ꓐ ꓙꓽˍ ꓡꓳ꓿ ꓖꓳ ꓡꓱ ꓠꓬꓲ ꓪꓴ-ꓢ ꓐꓰ ꓠꓶꓽˍ ꓐꓰ ꓣꓳ ꓢꓲ ꓪꓽ ꓓꓻ ꓟ ꓠꓬ ꓟꓲꓽ ꓦꓲ ꓕꓳꓽ ꓥꓳꓽ ꓓꓽ ꓟ ꓬꓲꓻ ꓡꓯꓼ ꓟꓲꓽ ꓓꓽ ꓟ ꓙꓱꓼˍ ꓡꓳ꓿ ꓮꓸ ꓔꓳꓸ ꓐꓬꓻ ꓠꓬꓲ ꓕꓱ ꓡꓱ ꓐꓰ ꓗꓹ ꓡꓳ ꓐꓯˍ ꓟ ꓣꓳ ꓡꓳꓸ ꓟꓳˍ ꓡꓳ꓿ ꓠꓬꓲꓸ ꓠꓬꓲ ꓶꓼ ꓓꓳ ꓫꓱꓹ ꓓꓳ ꓗꓪ ꓥ ꓟꓲ ꓢꓲ ꓒꓽ ꓬꓰ-ꓢꓴ ꓬꓲ ꓪꓽ ꓔꓯ ꓞꓲ ꓡ ꓕꓯ ꓬꓲ ꓪꓽ ꓡꓲ ꓠꓬ ꓙꓱ ꓙꓱ ꓶꓻ ꓡꓱˍ ꓡꓳ꓿ ꓖꓳ ꓡꓱ ꓠꓬꓲ ꓣꓳ ꓤꓲ ꓗꓪ ꓠꓲꓹ ꓢ ꓟꓲ ꓢ ꓓꓴ ꓮꓽ ꓘꓶꓸ ꓔꓳꓹ ꓜꓳꓽˍ ꓕꓯ ꓟꓲꓽ ꓦꓲ ꓕꓳꓽ ꓥꓳꓽ ꓟꓲꓽ ꓦꓲ ꓡꓯꓼ ꓟꓲꓽ ꓔꓯ ꓫꓱꓸˍ ꓟ ꓣꓳ ꓠꓲꓹ ꓢ ꓓꓴ ꓟꓬ ꓑꓬ ꓓꓴ ꓠꓲꓹ ꓟ ꓪꓽ ꓧꓶ ꓓꓴ ꓥ ꓠꓬ ꓕꓲ ꓫꓵꓽ ꓫꓵꓽ ꓣꓳ ꓤꓲ ꓗꓪ ꓔꓳꓹ ꓜꓳꓽ ꓡ ꓕꓯ ꓮ ꓕꓯ ꓥ ꓟꓲ ꓢ ꓙꓲ ꓟꓳꓽ ꓙꓲ ꓓꓴ ꓔꓳꓹ ꓜꓳꓽ ꓡ ꓕꓯ ꓣꓳ ꓠꓬ ꓪꓴ-ꓢ ꓐꓰ ꓒ ꓠꓶꓽ ꓗꓪ ꓔꓬ ꓡꓳ ꓐꓯˍ ꓟ ꓬꓲ ꓪꓴꓸ ꓕꓲ ꓫꓵꓽ ꓣꓳ ꓔꓯ ꓢꓷꓸ ꓡꓰ ꓝꓲˍ ꓟ ꓥ ꓡꓳ꓿ ꓮ ꓡꓲ ꓔ ꓥ ꓐꓯ ꓠꓬ ꓪꓴ-ꓢ ꓐꓰ ꓠꓶꓽ ꓢꓴ ꓠꓬ ꓕꓱ ꓡꓱ ꓢ ꓙꓲ ꓟꓳꓽ ꓙꓲˍ ꓟ ꓟꓲꓽ ꓦꓲ ꓕꓳꓽ ꓥꓳꓽ ꓖꓳ ꓟ ꓠꓬ ꓮ ꓕꓯ ꓥ ꓟꓲ ꓜꓳꓽ ꓗꓪ ꓡꓳ꓿ ꓖꓳ ꓡꓱ ꓐꓯ ꓥ ꓟꓲ ꓪꓴ-ꓢ ꓠꓬ ꓬꓲ ꓞꓲ ꓡ ꓟ ꓑꓶꓸ ꓓꓴ ꓬꓲ ꓠꓬ ꓚꓱꓹ ꓙˍ ꓡꓳ ꓐꓯˍ ꓟ ꓣꓳ ꓢꓷꓸ ꓠ ꓗꓹ ꓡꓳ꓿ ꓝꓮꓲ ꓠꓬꓲꓽ ꓫꓵꓽ ꓕꓲ ꓫꓵꓽ ꓟ ꓠꓬ ꓪꓴ-ꓢ ꓠꓬ ꓮꓸ ꓫꓵˍ ꓟꓲ ꓬꓰ ꓐ ꓡ ꓢꓴ ꓥ ꓡꓳ ꓐꓯˍ ꓟ ꓣꓳ ꓔꓯ ꓢꓷꓸ ꓐ ꓡ ꓝꓲˍ ꓡꓳ꓿ ꓠꓬꓲꓸ ꓠꓬꓲ ꓶꓼ ꓓꓳ ꓫꓱꓹ ꓓꓳ ꓗꓪ ꓢꓲ ꓒꓽ ꓬꓰ-ꓢꓴ ꓠꓬ ꓟꓲꓽ ꓦꓲ ꓕꓳꓽ ꓥꓳꓽ ꓔꓯ ꓥ ꓟꓲ ꓬꓲ ꓡꓰ ꓠꓽ ꓡꓰ ꓝꓲˍ ꓟ ꓡꓰ ꓟꓽ ꓞꓲ ꓬꓲ ꓚꓲ ꓛꓬ ꓥ ꓟꓲ ꓬꓲ ꓙꓬ ꓕꓯꓽ ꓢꓲ ꓗꓪ ꓙ ꓖꓴ ꓫꓱꓽˍ ꓡꓳ꓿ ꓕꓱ ꓟ ꓠꓬ ꓬꓲ ꓪꓽ ꓠꓬꓲˍ ꓟ ꓥ ꓡꓳ꓿ ꓟꓲ ꓠꓯ ꓕꓱ ꓟ ꓗꓪ ꓮꓸ ꓫꓵˍ ꓟꓲ ꓬꓲ ꓐꓯ ꓘꓶꓽ ꓠ ꓠꓹ ꓡꓳ꓿ ꓟꓲ ꓠꓯ ꓕꓱ ꓟ ꓗꓪ ꓫꓸ ꓫꓵꓽ ꓫꓸ ꓙꓵꓽ ꓣꓱꓽ ꓫꓵꓽ ꓣꓱꓽ ꓙꓰ ꓮꓽ ꓙꓵ ꓬꓲ ꓐꓯ ꓘꓶꓽ ꓕꓲ ꓘꓶꓽ ꓠꓬ ꓮꓽ ꓙꓵ ꓒꓬꓱꓼ ꓡ ꓡꓳ꓿ ꓕꓱ ꓟ ꓡꓰ ꓐꓰ ꓞꓳ ꓫꓵꓻ ꓔꓯ ꓥ ꓟꓲ ꓫꓸ ꓬꓲꓼ ꓡ ꓐ ꓡ ꓝꓲ ꓡ ꓡꓳ꓿ ꓟꓲ ꓠꓯ ꓕꓱ ꓟ ꓗꓪ ꓬꓲ ꓬꓰ ꓟꓽ ꓐ ꓡ ꓫꓵꓽ ꓮꓸ ꓫꓵˍ ꓟꓲ ꓟꓽ ꓙꓳ ꓐꓯˍ ꓟ ꓣꓳ ꓫꓬꓼ ꓪꓽ ꓣꓳ ꓓꓴ ꓠꓬꓲꓽ ꓫꓵꓽ ꓕꓲ ꓫꓵꓽ ꓟ ꓥ ꓡꓳ꓿ ꓢꓲ ꓒꓽ ꓬꓰ-ꓢꓴ ꓔꓯ ꓙꓵꓻ ꓕꓯ ꓢꓲ ꓒꓽ ꓬꓰ-ꓢꓴ ꓠꓬ ꓣꓳ ꓔꓯ ꓬꓲ ꓡꓰ ꓮꓸ ꓫꓵ ꓥ ꓟꓲ ꓬꓰ ꓐ ꓡ ꓟ ꓑꓶꓸ ꓓꓴ ꓬꓲ ꓪꓵꓽ ꓘꓶꓽ ꓖꓶ ꓐ ꓡ ꓡꓳ ꓪꓴꓸ ꓟ ꓣꓳ ꓙꓵꓻ ꓡꓯ꓿ ꓢ ꓫꓵꓽ ꓕꓲ ꓫꓵꓽ ꓟ ꓠꓬ ꓒꓲ-ꓕꓱ ꓠꓬ ꓬꓲꓻ ꓙꓬ ꓕꓯꓽ ꓢꓲ ꓗꓪ ꓙ ꓖꓴ ꓫꓱꓽˍ ꓟ ꓡꓰ ꓐꓰ ꓣꓳ ꓥ ꓟꓲ ꓢꓲ ꓒꓽ ꓬꓰ-ꓢꓴ ꓔꓯ ꓡꓳꓸ ꓕꓯ ꓣꓳ ꓠꓬ ꓬꓲꓻ ꓙꓬ ꓕꓯꓽ ꓢꓲ ꓗꓪ ꓥ ꓟꓲ ꓙ ꓖꓴ ꓫꓱꓽ ꓐ ꓡ ꓥꓳ ꓐꓯˍ ꓟ ꓣꓳ ꓔꓯ ꓢꓷꓸ ꓝꓲˍ ꓟ ꓥ ꓡꓳ꓿ ꓬꓲꓻ ꓙꓬ ꓐꓰ ꓐꓯˍ ꓟ ꓠꓬ ꓣꓳ ꓮ ꓟꓶ ꓓꓳ ꓔꓬ ꓟ ꓬꓲꓻ ꓙꓬ ꓐꓰ ꓐꓯˍ ꓟ ꓔꓯ ꓟꓽ ꓥ ꓐꓰ ꓣꓳ ꓞꓳ ꓙꓳ ꓔꓬ ꓟ ꓦꓬꓼ ꓠꓬꓲ ꓗꓪ ꓠꓲꓹ ꓢ ꓟꓬ ꓢ ꓓꓴ ꓘꓶꓻ ꓡꓶꓽ ꓗꓽ ꓡ ꓓꓴ ꓫꓬꓼ ꓐꓽ ꓪꓴꓽ ꓧꓶ ꓓꓴ ꓕꓱ ꓡꓱ ꓫꓵꓽ ꓔꓳꓹ ꓣꓳ ꓡ ꓕꓯ ꓣꓳ ꓠꓬ ꓢꓲ ꓒꓽ ꓬꓰ-ꓢꓴ ꓒꓬꓱꓽ ꓔꓯ ꓡꓰ ꓡꓳꓸ ꓠꓬꓲˍ ꓕꓯ ꓠꓬ ꓣꓳ ꓮ ꓡꓲ ꓥ ꓟꓲ ꓟꓽ ꓦꓱ ꓓꓵꓽ ꓬꓰ ꓟꓽ ꓠꓬꓲꓸ ꓓꓵꓽ ꓬꓰ꓿ ꓖꓳ ꓡꓱ ꓐꓯˍ ꓥ ꓟꓲ ꓣꓳ ꓠꓬ ꓢꓲ ꓒꓽ ꓬꓰ-ꓢꓴ ꓔꓯ ꓟꓽ ꓡꓳꓸ ꓡꓳꓸ ꓢꓲ ꓒꓽ ꓬꓰ-ꓢꓴ ꓒꓬꓱꓽ ꓔꓯ ꓟꓽ ꓡꓳꓸ ꓡꓳꓸ ꓐꓰ ꓠꓱꓸ ꓐꓽ ꓔꓯ ꓡꓳꓸ ꓠꓬꓲ ꓟꓲꓽ ꓦꓲ ꓕꓳ ꓥꓳꓽ ꓙꓱꓼˍ ꓟ ꓔꓯ ꓡꓳꓸ ꓠꓬꓲˍ ꓠꓬ ꓒꓲ-ꓕꓱ ꓡꓰ ꓐꓰ ꓣꓳ ꓥ ꓟꓲ ꓦꓱ ꓓꓵꓽ ꓙꓰˍ ꓥꓳ꓿ ꓣꓳ ꓬꓰ ꓚꓰꓸ ꓟ ꓠꓬ ꓢꓲ ꓒꓽ ꓬꓰ-ꓢꓴ ꓒꓬꓱꓽ ꓟꓬ ꓔꓯ ꓡꓰ ꓡꓳꓸ ꓠꓬꓲ ꓢꓲ ꓠꓬꓲ ꓞꓳ ꓙꓳ ꓠꓹ ꓟ ꓥ ꓡꓳ꓿ ꓮ ꓡꓲ ꓫꓵꓽ ꓔꓳꓹ ꓣꓳˍ ꓥ ꓟꓲ ꓢꓲ ꓒꓽ ꓬꓰ-ꓢꓴ ꓔꓯ ꓡꓳꓸ ꓬꓲ ꓔꓯ ꓙꓵꓻ ꓐꓯˍ ꓟ ꓣꓳ ꓔꓯ ꓫꓬꓼ ꓪꓽ ꓖꓶ ꓡ ꓡꓳ꓿ ꓝꓮꓲ ꓡꓲ ꓫꓵꓽ ꓕꓲ ꓫꓵꓽ ꓟ ꓠꓬ ꓢꓲ ꓒꓽ ꓬꓰ-ꓢꓴ ꓠꓬ ꓒꓲ-ꓕꓱ ꓡꓯ ꓙꓵꓻ ꓠꓲꓹ ꓣꓴ ꓢꓴ ꓮꓸ ꓫꓵ ꓑꓶꓸ ꓓꓴ ꓓꓵꓽ ꓙꓽ ꓟꓬ ꓡ ꓐꓰ ꓐꓯ ꓢꓲ ꓠꓬꓲ ꓔꓯ ꓚꓱꓸˍ ꓟ ꓔꓯ ꓣꓳ ꓡꓳꓸ ꓟꓳˍ ꓡꓳ꓿ ꓣꓳ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓣꓳ ꓦꓱ ꓓꓵꓽ ꓬꓰ ꓕꓯ ꓣꓳ ꓟꓽ ꓗꓴꓸ ꓕꓯ ꓟꓽ ꓢꓷꓸ ꓕꓯ ꓠꓬꓲꓸ ꓠꓬꓲ ꓒꓲ-ꓕꓱ ꓡꓰ ꓐꓰ ꓢꓲ ꓒꓽ ꓪꓴꓽ ꓥꓪ ꓔꓯ ꓚꓱꓸ ꓙ ꓡꓯ ꓐꓰ ꓐꓯ ꓠ ꓔ ꓡꓳ ꓐꓯˍ ꓟ ꓣꓳ ꓢꓷꓸ ꓠ ꓗꓹ ꓡꓳ꓿ ꓒꓲ-ꓕꓱ ꓠꓬ ꓬꓲ ꓬꓲꓻ ꓙꓬ ꓕꓯꓽ ꓢꓲ ꓗꓪ ꓐꓰ ꓦꓱ ꓓꓵꓽ ꓬꓰ ꓕꓯ ꓢꓲ ꓒꓽ ꓬꓰ-ꓢꓴ ꓔꓯ ꓘꓴꓻ ꓓꓰꓽˍ ꓡꓳ꓿ ꓚꓱꓸ ꓙ ꓡꓯ ꓐꓰ ꓐꓯˍ ꓡꓳ꓿ ꓬꓲꓼ ꓤ ꓠꓬꓲ ꓤ ꓐꓴꓳ꓾ ꓠꓴ ꓜꓲ ꓗꓪ ꓠꓴ ꓧꓪꓸ ꓟꓴꓽ ꓘꓴ ꓫꓵꓽ ꓠꓴ ꓟꓯꓻ ꓟꓴꓽ ꓘꓴ ꓫꓵꓽ ꓶꓻ ꓝꓮꓲ ꓠꓴ ꓔꓳꓹ ꓜꓴꓽ ꓟꓽ ꓘꓴ ꓘꓽ ꓡ ꓟꓽ ꓐ ꓡ ꓫꓵꓽ ꓶꓻ ꓕꓲ ꓫꓵꓽ ꓣꓳˍ ꓠꓬ ꓠꓬꓲꓸ ꓠꓬꓲ ꓢꓲ ꓒꓽ ꓬꓰ-ꓢꓴ ꓗꓪ ꓐꓰ ꓠꓴ ꓔꓯ ꓬꓲ ꓔꓯ ꓘꓴꓻ ꓓꓰꓽ ꓠꓹ ꓟ ꓐꓱ ꓶ ꓬꓲ ꓠꓲꓹ ꓫꓵˍ ꓡꓳ꓿ ꓥꓪ ꓔꓯ ꓚꓱꓸ ꓙ ꓡꓯ ꓢꓲ ꓒꓽꓳ ꓐꓰ ꓐꓯ꓿ ꓖꓳ ꓡꓱ ꓬꓰ ꓠꓬ ꓣꓳ ꓙꓵꓻ ꓠꓲꓹ ꓗꓪ ꓐꓰ ꓞꓳ ꓙꓳˍ ꓟ ꓐꓰ ꓕꓲ ꓡꓰ ꓐꓰ ꓠꓬꓲꓸ ꓠꓬꓲ ꓢꓲ ꓒꓽ ꓬꓰ-ꓢꓴ ꓬꓲ ꓐꓯˍ ꓟ ꓡꓰ ꓐꓰ ꓙꓵꓻ ꓠꓲꓹ ꓣꓳ ꓢꓴ ꓞꓳ ꓤ ꓟꓶ ꓥ ꓐꓰ ꓙꓵꓻ ꓠꓲꓹ ꓪꓴꓽ ꓢꓴ ꓞꓳ ꓤ ꓒꓬꓱꓼ ꓡ ꓢꓲ ꓠꓬꓲ ꓣꓳ ꓔꓯ ꓠꓬꓲꓸ ꓞꓹ ꓔꓬ ꓟ ꓣꓳ ꓔꓯ ꓦꓱ ꓡꓱ ꓝꓲˍ ꓟ ꓬꓲꓻ ꓙꓬ ꓗꓪ ꓐꓰ ꓓꓳ ꓐ ꓡ ꓢꓲ ꓠꓬꓲ ꓢꓲ ꓒꓽ ꓬꓰ-ꓢꓴ ꓐꓰ ꓕꓲ ꓪꓺꓼ ꓔꓬ ꓟꓶ ꓥꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓮ ꓕꓯ ꓥ ꓟꓲ ꓢꓸ ꓙꓵ ꓟꓶ ꓙꓲ ꓝꓴ ꓔꓳꓹ ꓜꓳꓽ ꓕꓯ ꓢꓲ ꓒꓽ ꓬꓰ-ꓢꓴ ꓐꓰ ꓒ ꓕꓲ ꓔꓬ ꓟ ꓔꓯ ꓢꓷꓸ ꓝꓮꓲ ꓢꓲ ꓒꓽ ꓬꓰ-ꓢꓴ ꓠꓬ ꓮꓸ ꓫꓵ ꓟꓲ ꓬꓰ ꓐ ꓡ ꓢꓴ ꓐꓯˍ ꓟ ꓡ ꓔꓯ ꓙꓵꓻ ꓕꓱ ꓟ ꓡꓰ ꓟꓶ ꓞꓲ ꓬꓲ ꓐꓰ ꓕꓲ ꓡꓰ ꓞꓳ ꓙꓳ ꓠꓬ ꓣꓳ ꓟꓲ ꓠꓯ ꓕꓱ ꓟ ꓗꓪ ꓙꓳ ꓢ ꓟ ꓟꓶ ꓢꓲ ꓠꓬꓲ ꓕꓲ ꓞꓲꓼ ꓕꓲ ꓑ ꓫꓬꓼ ꓟꓬ ꓟꓶ ꓥꓳ ꓐꓰ ꓢꓲ ꓛꓬ ꓕꓳ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓕꓱ ꓕꓲ ꓑ ꓗꓪ ꓠꓬ ꓟꓴꓽ ꓘꓳꓼ ꓒꓳꓹ ꓡ ꓟ ꓚꓱꓹ ꓔꓯ ꓒꓳ-ꓡꓳ ꓬꓲ ꓟꓲꓽ ꓗꓪ ꓐꓰ ꓐꓯ ꓟꓸ ꓖꓶ ꓡ ꓥꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ ꓟꓴ ꓘꓳꓼ ꓒꓳꓹ ꓡ ꓟ ꓚꓱꓹ ꓗꓪ ꓐꓰ ꓟꓲ ꓠꓯ ꓥꓴ ꓔꓬ ꓟ ꓐꓰ ꓞꓳ ꓫꓸ ꓐꓴ ꓥꓴ ꓢꓯꓼ ꓔꓯ ꓠ ꓠꓹ ꓖꓶ ꓠꓹ ꓟ ꓐꓯˍ ꓟ ꓚꓱꓹ ꓗꓪ ꓐꓰ ꓮꓽ ꓙꓵ ꓢꓴ ꓔꓯ ꓐꓯ ꓟꓸ ꓖꓶ ꓓꓴ ꓥꓳ꓿ ꓮ ꓟꓶ ꓟ ꓙꓵꓹ ꓗꓪ ꓣꓳ ꓮꓽ ꓙꓵ ꓢꓴ ꓮꓽ ꓘꓶꓸ ꓛꓲ ꓟꓽ ꓓꓴꓽ ꓙꓽ ꓗꓷˍ ꓟ ꓟꓽ ꓢꓪꓽ ꓗꓷˍ ꓟ ꓮꓽ ꓘꓶꓸ ꓛꓲ ꓠꓲꓹ ꓟ ꓟꓽ ꓫ ꓓꓴ ꓚꓱꓹ ꓠꓬ ꓟꓲ ꓠꓯ ꓥꓴ ꓔꓬ ꓟ ꓢꓯꓼ ꓐꓰ ꓞꓳ ꓫꓸ ꓐꓴ ꓥꓴ ꓔꓬ ꓟ ꓢꓯꓼ ꓔꓯ ꓠ ꓠꓹ ꓖꓶ ꓠꓹ ꓟ ꓐꓱ ꓶ ꓥ ꓡꓳ꓿ ꓕꓱ ꓟꓲ ꓠꓯ ꓥꓴ ꓢꓯꓼ ꓐꓰ ꓞꓳ ꓫꓸ ꓐꓴ ꓥꓴ ꓢꓯꓼ ꓠꓬ ꓮ ꓡꓲ ꓥ ꓟꓲ ꓘꓶꓽ ꓟꓽ ꓓ ꓟ ꓮ ꓡꓲ ꓥ ꓟꓲ ꓕꓲ ꓡꓬꓼ ꓥ ꓟ ꓟꓲ ꓥ ꓡꓳ꓿ ꓮꓸ ꓫꓵ ꓑꓶꓸ ꓓꓴ ꓥ ꓡ ꓐꓯ ꓠꓬ ꓟꓴ ꓘꓳꓼ ꓒꓳꓹ ꓡ ꓟ ꓑꓶꓸ ꓓꓴ ꓫꓸ ꓓꓴ ꓟꓶꓽ ꓓꓴ ꓮꓽ ꓘꓶꓸ ꓛꓲ ꓔꓳꓹ ꓜꓳꓽ ꓡ ꓟ ꓙꓵꓹ ꓕꓯ ꓞꓳ ꓫꓸ ꓐꓴ ꓠꓬ ꓟꓬꓽ ꓠꓬꓲ ꓫꓸ ꓓꓴ ꓟꓶꓽ ꓓꓴ ꓔꓳꓹ ꓜꓳꓽ ꓡꓰ ꓢꓴ ꓐꓴ ꓥ ꓡꓳ꓿ ꓟꓲ ꓠꓯ ꓟꓴ ꓘꓳꓼ ꓒꓳꓹ ꓡ ꓟ ꓑꓶꓸ ꓓꓴ ꓟꓲ ꓠꓯ ꓗꓪ ꓟꓴꓽ ꓙꓴꓽ ꓚꓵꓹ ꓡ ꓟ ꓟꓴꓽ ꓡꓶꓽ ꓡ ꓟ ꓬꓲꓻ ꓙꓬ ꓙꓲꓽ ꓡ ꓟ ꓕꓱ ꓡꓱ ꓐꓰ ꓮꓽ ꓘꓶꓸ ꓛꓲ ꓫꓸ ꓓꓴ ꓟꓶꓽ ꓓꓴ ꓔꓳꓹ ꓜꓳꓽ ꓡꓰˍ ꓟ ꓟꓲ ꓥ ꓡꓳ꓿ ꓕꓱ ꓟ ꓠꓬ ꓟꓴ ꓘꓳꓼ ꓒꓳꓹ ꓡ ꓟ ꓑꓶꓸ ꓓꓴ ꓫꓵꓻ ꓔꓳꓹ ꓜꓳꓽ ꓡ ꓟ ꓟꓲ ꓥ ꓡꓳ꓿ ꓕꓱ ꓡꓱ ꓐꓰ ꓟꓴ ꓘꓳꓼ ꓒꓳꓹ ꓡ ꓟ ꓑꓶꓸ ꓓꓴ ꓬꓲꓻ ꓙꓬ ꓙꓲꓽ ꓡ ꓟ ꓟꓴꓽ ꓙꓴꓽ ꓚꓵꓹ ꓡ ꓟ ꓟꓴꓽ ꓡꓶꓽ ꓡ ꓟ ꓫꓸ ꓓꓴ ꓟꓶꓽ ꓓꓴ ꓔꓳꓹ ꓜꓳꓽ ꓡ ꓟ ꓙꓵꓹ ꓕꓯ ꓓ-ꓪꓴ ꓫꓵꓻ ꓪꓴ ꓔꓳꓹ ꓜꓳꓽ ꓡꓰ ꓢꓴ ꓐꓴ ꓠꓬ ꓞꓳ ꓫꓸ ꓐꓴ ꓥ ꓡꓳ꓿ ꓞꓳ ꓐꓳ ꓐꓴ ꓠꓬ ꓮꓽ ꓘꓶꓸ ꓛꓲ ꓟꓽ ꓔꓳꓹ ꓜꓳꓽ ꓡꓰˍ ꓟ ꓟꓲ ꓥ ꓡꓳ꓿ ꓕꓲ ꓠꓬꓲ ꓬꓰˍ ꓟ ꓪꓽ ꓒꓴ ꓕꓲ ꓠꓬꓲ ꓜꓽ ꓢꓴ ꓐꓴ ꓞꓳ ꓫꓸ ꓐꓴ ꓠꓬ ꓟꓴ ꓘꓳꓼ ꓦꓬꓼ ꓠꓬꓲ ꓙꓲˍ ꓟ ꓙꓵꓹ ꓕꓯ ꓫꓸ ꓓꓴ ꓟꓶꓽ ꓓꓴ ꓮꓽ ꓟꓬꓹ ꓛꓲ ꓟꓽ ꓔꓳꓹ ꓜꓳꓽ ꓡ ꓥ ꓟꓲ ꓟꓴ ꓘꓳꓼ ꓒꓳꓹ ꓡ ꓟ ꓑꓶꓸ ꓓꓴ ꓫꓸ ꓓꓴ ꓟꓶꓽ ꓓꓴ ꓠꓬ ꓕꓲ ꓠꓬꓲ ꓕꓯꓽ ꓢꓲ ꓕꓲ ꓠꓬꓲ ꓮꓽ ꓟꓬꓹ ꓛꓲ ꓔꓳꓹ ꓜꓳꓽ ꓡꓰˍ ꓟ ꓟꓲ ꓥ ꓡꓳ꓿ ꓟꓴ ꓘꓳꓼ ꓒꓳꓹ ꓡ ꓟ ꓑꓶꓸ ꓓꓴ ꓟꓴꓽ ꓐꓬ ꓡꓰˍ ꓟ ꓟꓴꓽ ꓡꓶꓽ ꓡꓰˍ ꓟ ꓬꓲꓻ ꓙꓬ ꓙꓲꓽ ꓡ ꓟ ꓟꓴꓽ ꓙꓴꓽ ꓚꓵꓹ ꓔ ꓟ ꓫꓵꓽ ꓪꓴ ꓠꓬ ꓞꓳ ꓫꓸ ꓐꓴ ꓔꓯ ꓮ ꓡꓲ ꓐꓰ ꓔꓳꓹ ꓜꓳꓽ ꓡꓰˍ ꓡ ꓐꓯˍ ꓟ ꓔꓯ ꓣꓳ ꓡꓳꓸ ꓠꓬꓲ ꓓꓴ ꓬꓲ ꓡꓯ꓿ ꓢꓲ ꓠꓯꓸ ꓗꓪ ꓢꓲ ꓜꓲ ꓡꓳ ꓜꓲ ꓟꓽ ꓙꓳ ꓗꓷ ꓡꓰˍ ꓟ ꓪꓴꓸ ꓠꓬꓲ ꓬꓲꓻ ꓙꓬ ꓮꓸ ꓙꓬ ꓙꓲꓽ ꓟꓶ ꓡꓰˍ ꓟ ꓟꓲ ꓥ ꓡꓳ꓿ ꓢꓲ ꓜꓲ ꓠꓬ ꓟꓶ ꓦ ꓡ ꓟ ꓙꓵꓹ ꓕꓯ ꓟꓶ ꓦ ꓪꓴꓽ ꓬꓲꓼ ꓔꓯ ꓗ ꓕ ꓖꓶ ꓠꓹ ꓟ ꓐꓱ ꓶ ꓬꓲ ꓐ ꓡ ꓟ ꓥ ꓡꓳ꓿ ꓖꓳ ꓟ ꓡꓰ ꓟꓽ ꓞꓲ ꓢꓲ ꓜꓲ ꓢꓲ ꓟꓲ ꓠꓬ ꓟꓲ ꓠꓯ ꓡ ꓞꓳ ꓐꓴ ꓐꓱ ꓶ ꓮꓽ ꓘꓶꓸ ꓛꓲ ꓙꓲˍ ꓟ ꓟꓲ ꓦꓲ ꓢꓯꓼ ꓔꓯ ꓗꓷ ꓐ ꓡ ꓟ ꓟꓲ ꓥ ꓡꓳ꓿ ꓖꓳ ꓡꓱ ꓥ ꓟꓲ ꓮ ꓟꓶ ꓟ ꓙꓵꓹ ꓗꓪ ꓢꓲ ꓠꓯ ꓗꓪ ꓢꓲ ꓜꓲ ꓡꓳ ꓜꓲ ꓟꓽ ꓙꓳ ꓗꓷ ꓡꓰˍ ꓟ ꓟꓲ ꓥ ꓡꓳ꓿ ꓕꓱ ꓟ ꓠꓬ ꓟꓲ ꓠꓯ ꓡ ꓞꓳ ꓮꓽ ꓙꓵ ꓢꓴ ꓐꓱ ꓶ ꓮꓽ ꓘꓶꓸ ꓛꓲ ꓠꓲꓹ ꓟ ꓫꓸ ꓓꓴ ꓓꓴꓽ ꓙ ꓟꓬꓽ ꓓꓴ ꓫꓵꓽ ꓪꓴ ꓓꓽ ꓕꓲ ꓫꓵꓽˍ ꓟꓲ ꓥ ꓡꓳ꓿ ꓬꓲꓻ ꓙꓬ ꓙꓲꓽ ꓡ ꓟ ꓑꓶꓸ ꓓꓴ ꓑ ꓫꓬꓼ ꓐꓴ ꓡꓰ ꓔꓶ ꓔ ꓟ ꓑꓴ ꓫꓴ ꓟꓲꓽ ꓓꓰ ꓟꓲ ꓠꓬ ꓐꓬ ꓡꓰˍ ꓟ ꓪꓴꓸ ꓠꓬꓲ ꓑ ꓫꓬꓼ ꓐꓴ ꓜꓽ ꓓꓴ ꓓꓳ ꓓꓴ ꓮꓽ ꓘꓶꓸ ꓛꓲ ꓫꓸ ꓡ ꓟ ꓟꓲ ꓥ ꓡꓳ꓿ ꓝꓮꓲ ꓬꓲꓻ ꓙꓬ ꓙꓲꓽ ꓡ ꓟ ꓑꓶꓸ ꓓꓴ ꓑ ꓫꓬꓼ ꓐꓴ ꓡꓰ ꓔꓶ ꓔ ꓟ ꓳ ꓛꓬꓻ ꓳ ꓟꓬ ꓤ ꓪꓳ ꓡꓳꓸ ꓪ ꓡꓰ ꓟꓽ ꓞꓲ ꓓꓳ ꓓꓴ ꓬꓲꓻ ꓙꓬ ꓥ ꓟꓲ ꓮꓽ ꓘꓶꓸ ꓛꓲ ꓫꓸ ꓡ ꓟ ꓑꓶꓸ ꓓꓴ ꓠꓻ ꓓꓴ ꓒꓬꓱꓽ ꓓꓴ ꓔꓳꓹ ꓜꓳꓽ ꓡ ꓟ ꓟꓲ ꓥ ꓡꓳ꓿ ꓟꓴ ꓘꓳꓼ ꓒꓳꓹ ꓡ ꓟ ꓑꓶꓸ ꓓꓴ ꓑ ꓫꓬꓼ ꓐꓴ ꓔꓶ ꓔ ꓟ ꓤ ꓠꓬ ꓮꓽ ꓘꓶꓸ ꓛꓲ ꓐꓬ ꓡꓰˍ ꓟ ꓑꓶꓸ ꓓꓴ ꓑ ꓫꓬꓼ ꓐꓴ ꓠꓬ ꓫꓸ ꓔ ꓟ ꓕꓯꓽ ꓢꓲ ꓕꓲ ꓠꓬꓲ ꓗꓳꓸ ꓑꓳꓸ ꓕꓲ ꓠꓬꓲ ꓮꓽ ꓘꓶꓸ ꓛꓲ ꓫꓸ ꓓꓴ ꓔꓳꓹ ꓜꓳꓽ ꓡ ꓟ ꓟꓲ ꓥ ꓡꓳ꓿ ꓟꓴ ꓘꓳꓼ ꓒꓳꓹ ꓒꓳꓹ ꓡ ꓟ ꓑꓶꓸ ꓓꓴ ꓙꓽ ꓙꓲꓽ ꓡ ꓟ ꓪꓴꓸ ꓠꓬꓲ ꓑ ꓫꓬꓼ ꓐꓴ ꓦꓲ ꓐꓬ ꓡꓰˍ ꓟ ꓠꓻ ꓓꓴ ꓔꓳꓹ ꓜꓳꓽ ꓡ ꓟ ꓝꓮꓲ ꓕꓲ ꓟꓴꓽ ꓗꓪ ꓐꓰ ꓕꓲ ꓟꓴꓽ ꓗꓪ ꓚꓵꓸ ꓡ ꓟ ꓑꓶꓸ ꓓꓴ ꓫꓸ ꓓꓴ ꓟꓶꓽ ꓓꓴ ꓠꓬ ꓮꓽ ꓟꓬꓹ ꓛꓲ ꓔꓳꓹ ꓜꓳꓽ ꓡꓰˍ ꓟ ꓟꓲ ꓥ ꓡꓳ꓿ ꓟꓴꓽ ꓘꓴꓽ ꓒꓳꓹ ꓡ ꓟ ꓑꓶꓸ ꓓꓴ ꓙꓲˍ ꓟ ꓟꓶꓽ ꓦꓲ ꓙꓲˍ ꓟ ꓬꓲꓻ ꓙꓬ ꓟꓽ ꓪ ꓡꓰˍ ꓟ ꓪꓴꓸ ꓠꓬꓲ ꓧꓪꓽ ꓗꓳ ꓓꓱꓽ ꓗꓪ ꓠꓻ ꓓꓴ ꓒꓬꓽ ꓓꓴ ꓠꓬ ꓕꓯ ꓠꓬꓲ ꓕꓯ ꓢꓲ ꓕꓯ ꓠꓬꓲ ꓔꓳꓹ ꓜꓳꓽ ꓡ ꓟ ꓟꓲ ꓥ ꓡꓳ꓿ ꓕꓱ ꓟ ꓮꓽ ꓙꓵ ꓠꓬ ꓟꓲ ꓠꓯ ꓡ ꓞꓳ ꓐꓴ ꓡꓰ ꓠꓯꓸ ꓦꓯꓸ ꓙꓲˍ ꓟ ꓪꓴꓸ ꓠꓬꓲ ꓢꓲꓹ ꓜꓲ ꓡꓳ ꓜꓲ ꓐꓬ ꓡꓰˍ ꓟ ꓝꓮꓲ ꓟꓴꓽ ꓔꓯ ꓐꓬ ꓡꓰ ꓝꓲˍ ꓟ ꓑꓶꓸ ꓓꓴ ꓬꓲꓻ ꓙꓬ ꓡꓳ ꓗꓸ ꓠꓬ ꓙꓬ ꓣꓲ ꓠꓹ ꓟ ꓐꓱ ꓮꓽ ꓘꓶꓸ ꓫꓸ ꓡꓰˍ ꓟ ꓡꓰ ꓟꓽ ꓞꓲ ꓟꓶꓽ ꓦ ꓦ ꓡ ꓟ ꓙꓵꓻ ꓕꓯ ꓗꓽ ꓕ ꓖꓶ ꓠꓹ ꓟ ꓐꓱ ꓢꓲꓹ ꓜꓲ ꓡꓳ ꓜꓲ ꓟꓽ ꓙꓳ ꓡꓰˍ ꓟ ꓪꓴꓸ ꓠꓬꓲ ꓒꓬꓱꓼ ꓡ ꓟ ꓫꓵꓽ ꓪꓴꓽ ꓥ ꓡꓳ꓿ ꓟꓴꓽ ꓘꓴꓽ ꓒꓳꓹ ꓡ ꓟ ꓑꓶꓸ ꓓꓴ ꓬꓲꓻ ꓙꓬ ꓙꓲꓽ ꓡ ꓟ ꓟꓴꓽ ꓡꓶꓽ ꓡ ꓟ ꓟꓴꓽ ꓙꓴꓽ ꓚꓵ ꓡ ꓟ ꓫꓵꓽ ꓪꓴꓻ ꓔꓳꓹ ꓜꓳꓽ ꓡ ꓕꓯ ꓞꓳ ꓫꓸ ꓐꓴ ꓠꓬ ꓮꓽ ꓟꓬꓹ ꓛꓲ ꓫꓵꓽ ꓪꓴꓻ ꓔꓳꓹ ꓜꓳꓽ ꓡꓰˍ ꓟ ꓪꓴꓸ ꓠꓬꓲ ꓮ ꓡꓲ ꓥ ꓟꓲ ꓝꓮꓲ ꓢꓯꓸ ꓔꓬ ꓠꓹ ꓟ ꓐꓱ ꓝꓮꓲ ꓢꓯꓸ ꓔꓬ ꓠꓹ ꓟ ꓐꓱ ꓞꓳ ꓙꓳ ꓠꓹ ꓟ ꓐꓱ ꓮꓽ ꓘꓶꓸ ꓛꓲ ꓫꓸ ꓡꓰˍ ꓟ ꓟꓲ ꓥ ꓡꓳ꓿ ꓞꓳ ꓫꓸ ꓐꓴ ꓜꓶꓻ ꓦꓬꓼ ꓠꓬꓲ ꓠꓯꓸꓼ ꓗꓪ ꓫꓸ ꓓꓴ ꓠꓬ ꓕꓯ ꓠꓬꓲ ꓕꓯ ꓢꓲ ꓕꓯ ꓠꓬꓲ ꓟꓬꓽ ꓠꓬꓲ ꓔꓳꓹ ꓜꓳꓽ ꓡ ꓟ ꓟꓲ ꓥ ꓡꓳ꓿ ꓟꓴꓽ ꓘꓴꓽ ꓒꓳꓹ ꓡ ꓟ ꓔꓯ ꓟꓴꓽ ꓘꓴꓽ ꓒꓳꓹ ꓡ ꓟ ꓔꓯ ꓣꓳ ꓞꓳ ꓡꓱ ꓞꓳ ꓡꓯꓸ ꓐꓴ ꓮ ꓡꓲ ꓐꓰ ꓗꓽ ꓕ ꓠꓹ ꓟ ꓟꓲ ꓬꓰ ꓠꓹ ꓟ ꓐꓬꓱꓽ ꓔꓯ ꓣꓳ ꓡꓳꓸ ꓠꓬꓲ ꓓꓴ ꓬꓲ ꓡꓯ꓿ ꓟꓴꓽ ꓘꓴꓽ ꓒꓳꓹ ꓡ ꓟ ꓔꓯ ꓗꓽ ꓕ ꓟ ꓟꓲꓽ ꓔꓯ ꓞꓳ ꓡꓱ ꓞꓳ ꓡꓯꓸ ꓐꓴ ꓬꓰˍ ꓟ ꓚꓱꓹ ꓠꓬ ꓛꓲ ꓡ ꓟ ꓜꓶꓻ ꓠꓯꓸꓼ ꓗꓪ ꓙꓲˍ ꓟ ꓟꓴꓽ ꓘꓴꓽ ꓦꓬꓼ ꓠꓬꓲ ꓔꓯ ꓘꓳ ꓣꓴ ꓪ ꓠꓹ ꓟ ꓐꓬꓱꓽ ꓡꓰ ꓟꓽ ꓞꓲ ꓮ ꓟꓶ ꓟ ꓙꓵꓹ ꓗꓪ ꓫꓸ ꓓꓴ ꓟꓶꓽ ꓡꓶꓽ ꓔꓳꓹ ꓜꓳꓽ ꓔꓬ ꓢꓴ ꓐꓴ ꓞꓳ ꓫꓸ ꓐꓴ ꓔꓯ ꓬꓲꓻ ꓙ ꓚꓱꓹ ꓙ ꓟ ꓟꓲꓽ ꓓꓽ ꓟ ꓕꓲ ꓫꓵꓽˍ ꓟꓲ ꓥ ꓡꓳ꓿ ꓖꓳ ꓡꓱ ꓠꓬꓲ ꓣꓳ ꓞꓳ ꓡꓱ ꓞꓳ ꓡꓯꓸ ꓐꓴ ꓠꓬ ꓣꓳ ꓓꓴꓽ ꓙꓽ ꓢꓴ ꓮꓽ ꓠꓬꓲ ꓚꓱꓹ ꓗꓪ ꓐꓰ ꓟꓴꓽ ꓘꓴꓽ ꓒꓳꓹ ꓡ ꓟ ꓔꓯ ꓗꓽ ꓕ ꓠꓹ ꓟ ꓟꓲꓽ ꓗꓪ ꓢꓯꓼ ꓕꓴ ꓠꓹ ꓟ ꓐꓱ ꓣꓳ ꓟꓲꓽ ꓬꓰ ꓓꓴ ꓬꓲ ꓡꓯ꓿ ꓙꓲˍ ꓟ ꓟꓴꓽ ꓘꓴꓽ ꓦꓬꓼ ꓠꓬꓲ ꓔꓯ ꓘꓳ ꓣꓴ ꓪ ꓠꓹ ꓟ ꓐꓱ ꓣꓳ ꓢꓯꓼ ꓕꓴ ꓓꓴ ꓬꓲ ꓡꓯ꓿ ꓢꓲꓹ ꓜꓲ ꓮꓽ ꓟꓬꓹ ꓔꓶ ꓓꓴ ꓬꓲ ꓡꓯ꓿ ꓙꓲˍ ꓟ ꓟꓴꓽ ꓘꓴꓽ ꓦꓬꓼ ꓠꓬꓲ ꓔꓯ ꓘꓳ ꓣꓴ ꓪ ꓠꓹ ꓟ ꓐꓱ ꓟꓲꓽ ꓢꓯꓼ ꓕꓴˍ ꓟ ꓠꓬ ꓫꓸ ꓓꓴ ꓟꓶꓽ ꓓꓴ ꓮꓽ ꓟꓬꓹ ꓛꓲ ꓟꓽ ꓔꓳꓹ ꓜꓳꓽ ꓡ ꓠꓹ ꓟ ꓐꓱ ꓟꓲꓽ ꓬꓰˍ ꓟ ꓟꓲꓽ ꓥ ꓡꓳ꓿ ꓟꓲ ꓠꓯ ꓔꓯ ꓚꓱꓹ ꓙˍ ꓟ ꓟꓲꓽ ꓬꓰˍ ꓟ ꓠꓬ ꓞꓳ ꓫꓸ ꓐꓴ ꓔꓯ ꓙꓲˍ ꓟ ꓜꓶꓻ ꓦꓬꓼ ꓠꓬꓲ ꓠꓯꓸꓼ ꓗꓪ ꓞꓳ ꓙꓳ ꓢꓯꓸ ꓔꓯ ꓠꓹ ꓟ ꓐꓱ ꓶ ꓮꓽ ꓘꓶꓸ ꓛꓲ ꓙꓲˍ ꓟ ꓟꓲꓽ ꓬꓰ ꓖꓶˍ ꓟ ꓟꓲꓽ ꓕꓲ ꓫꓵꓽˍ ꓟꓲ ꓥ ꓡꓳ꓿ ꓙꓲˍ ꓟ ꓟꓴꓽ ꓘꓴꓽ ꓦꓬꓼ ꓠꓬꓲ ꓔꓯ ꓘꓳ ꓣꓴ ꓪ ꓠꓹ ꓟ ꓐꓱ ꓠꓴ ꓥꓪ ꓗꓪ ꓐꓰ ꓪꓴꓸ ꓔꓴ ꓢꓲ ꓠꓬꓲ ꓢꓯꓼ ꓕꓴ ꓓꓴ ꓬꓲ ꓡꓯ꓿ ꓙꓲˍ ꓟ ꓟꓴꓽ ꓘꓴꓽ ꓦꓬꓼ ꓠꓬꓲ ꓔꓯ ꓘꓳ ꓣꓴ ꓪ ꓢꓲ ꓠ ꓡꓳꓸ ꓘꓳ ꓣꓴ ꓖꓳ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓑ ꓗꓪ ꓠꓬ ꓠ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓔꓲ ꓒ ꓤ ꓣꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲ ꓗꓪ ꓠꓬ ꓟꓶ ꓙꓲ ꓠꓽ ꓓꓴ ꓖꓶ ꓕꓳ ꓗꓪ ꓚꓳ ꓑꓵꓽ ꓮꓳ ꓡꓰ ꓠ ꓠꓬꓲ ꓔ ꓟ ꓔꓯ ꓐꓯ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓟꓸ ꓟ ꓤ ꓘꓶꓻ ꓗꓪ ꓞꓳ ꓤ ꓐꓬꓱꓽ ꓟꓽ ꓒꓬꓱꓼ ꓡ ꓢꓲ ꓕꓯ ꓢꓯꓼ ꓟꓬ ꓐꓯˍ ꓟ ꓙꓳˍ ꓡ꓿ ꓕꓲ ꓐꓱ ꓠꓬ ꓤ ꓠꓱ ꓔꓯ ꓧꓳꓹ ꓞꓰꓻ ꓗꓷˍ ꓟ ꓢꓰꓼ ꓗꓷˍ ꓟ ꓙꓳˍ ꓡꓳ꓿ ꓕꓱ ꓟ ꓠꓬ ꓝꓴꓲ ꓥ ꓡ ꓐꓰ ꓕꓱ ꓡꓱ ꓠ ꓠꓬꓲ ꓔ ꓡꓳ꓿ ꓥ ꓪ ꓐꓣ ꓮꓳ ꓡꓰ ꓠ ꓠꓬꓲˍ ꓟ ꓠꓬ ꓠ ꓠꓬꓲ ꓒꓵꓽˍ ꓟ ꓕꓲ ꓟ ꓥ ꓡꓳ꓿ ꓟꓹ ꓟ ꓤ ꓘꓶꓸ ꓗꓪ ꓞꓳ ꓤ ꓐꓬꓱꓽ ꓟꓽ ꓒꓬꓱꓼ ꓡ ꓢꓲ ꓕꓯ ꓦ ꓐꓯˍ ꓟ ꓢꓰꓼ ꓟꓬ ꓙꓳˍ ꓡ ꓐꓰ ꓕꓱ ꓡꓱ ꓠ ꓠꓬꓲˍ ꓟ ꓔꓯ ꓐꓯ ꓟꓸ ꓖꓶ ꓠꓹ ꓟ ꓠꓬ ꓮꓽ ꓘꓶꓸ ꓫꓸ ꓔ ꓟ ꓕꓲ ꓫꓵꓽ ꓥ ꓪ꓿ ꓞꓳ ꓤ ꓕꓲ ꓣꓳˍ ꓐꓰ ꓕꓲ ꓣꓳ ꓐꓯˍ ꓟ ꓟꓽ ꓪꓳꓼ ꓡꓯꓽ ꓘꓳ ꓐꓷ꓿ ꓦ ꓐꓯˍ ꓟ ꓢꓯꓼ ꓟꓬ ꓟꓽ ꓙꓳˍ ꓢꓲ ꓕꓲ ꓐꓱ ꓠꓬ ꓞꓳ ꓤ ꓟꓽ ꓥ ꓢꓲ ꓕꓲ ꓐꓱ ꓠꓬ ꓟꓽ ꓢꓯꓸ ꓔ ꓢꓲ ꓕꓱ ꓡꓱ ꓐꓯ ꓢꓴ ꓥ ꓟꓲ ꓙꓳˍ ꓡꓳ꓿ ꓕꓱ ꓡꓱ ꓐꓯˍ ꓕꓯ ꓟꓹ ꓟ ꓤ ꓘꓶꓻ ꓗꓪ ꓓꓽ ꓪꓴꓸ ꓒꓬꓱꓼ ꓡ ꓟ ꓖꓳ ꓟ ꓤ ꓠꓱ ꓠꓬ ꓢꓯꓼ ꓟꓽ ꓙꓳˍ ꓢꓲ ꓪꓴꓽ ꓡ ꓟꓴ ꓡ ꓟ ꓟꓽ ꓙꓳ ꓢꓲ ꓮꓸ ꓫꓵ ꓥ ꓟꓲ ꓬꓰ ꓟꓽ ꓗꓴꓸ꓾ ꓮꓸ ꓫꓵ ꓥ ꓟꓲ ꓓꓵꓽ ꓙꓽ ꓟꓽ ꓗꓴꓸ ꓐꓰ ꓕꓱ ꓡꓱ ꓐꓯ ꓔꓬ ꓟ ꓥ ꓡꓳ꓿ ꓖꓳ ꓡꓱ ꓥ ꓟꓲ ꓖꓳ ꓡꓱ ꓞꓳ ꓤ ꓐꓬꓱꓽ ꓟꓽ ꓛꓱꓼ ꓡ ꓢꓲꓽ ꓟ ꓤ ꓘꓶꓻ ꓗꓪ ꓟ ꓤ ꓠꓱ ꓔꓯ ꓛꓳꓽ ꓠꓬꓲ ꓠꓬ ꓬꓲ ꓠꓬ ꓢꓯꓸ ꓔꓬ ꓟ ꓞꓳ ꓤ ꓕꓲ ꓣꓳˍ ꓡꓰ ꓐꓰ ꓬꓲˍ ꓟ ꓟꓬꓱꓽ ꓮꓽ ꓘꓶꓸ ꓙꓳˍ ꓡꓳ꓿ ꓐꓯ ꓥꓳ ꓐꓯ ꓠꓬ ꓧꓪꓽ ꓗꓳ ꓓꓵꓽ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓡꓳ꓿ ꓖꓳ ꓟ ꓡꓰ ꓟꓽ ꓞꓲ ꓞꓳ ꓤ ꓕꓲ ꓣꓳˍ ꓡꓰ ꓐꓰ ꓬꓲ ꓤ ꓙꓲ ꓐ ꓡ ꓟ ꓙꓳˍ ꓡꓳ꓿ ꓞꓳ ꓤ ꓕꓲ ꓣꓳˍ ꓡꓰ ꓐꓰ ꓡꓵꓸˍ ꓟ ꓙꓳˍ ꓡꓳ꓿ ꓖꓳ ꓟ ꓪꓴꓸ ꓠꓬꓲ ꓠꓲ ꓞꓳ ꓤ ꓐꓬꓱꓽ ꓟꓽ ꓒꓬꓱꓼ ꓡ ꓢꓲꓽ ꓥ ꓟꓲ ꓬꓲ ꓠꓬ ꓞꓳ ꓤ ꓕꓲ ꓣꓳˍ ꓡꓰ ꓐꓰ ꓢꓯꓸ ꓔꓬ ꓟ ꓥ ꓡꓳ꓿ ꓞꓳ ꓤ ꓕꓲ ꓣꓳˍ ꓡꓰ ꓐꓰ ꓢꓯꓸ ꓔꓬ ꓟ ꓥ ꓠꓬ ꓬꓲ ꓠꓯꓸꓼ ꓗꓪ ꓥ ꓟꓲ ꓢꓯꓼ ꓟꓬ ꓙꓳˍ ꓟ ꓥ ꓡꓳ ꓐꓰ ꓕꓱ ꓡꓱ ꓐꓯˍ ꓐꓷ꓿ ꓟꓬ ꓞꓲꓼ ꓔꓯ ꓢꓲ ꓓꓻ ꓒ ꓓꓽ ꓟ ꓑꓳ-ꓩꓯ-ꓢ ꓙꓰ-ꓣꓳ-ꓟ ꓡꓰ ꓙꓰ-ꓠꓴ ꓐꓯ ꓢꓴ ꓟ ꓡꓰ ꓮ ꓡꓲ ꓐꓯ ꓥ ꓐꓯ ꓠꓬ ꓤ ꓑꓸ ꓤ ꓐꓰ ꓤ ꓟꓶ ꓤ ꓑꓯꓹ ꓡꓯꓽ ꓧꓳ ꓓꓳ ꓗꓯ ꓠꓬ ꓥꓪ ꓦꓬꓼ ꓡꓳꓼ ꓡ ꓟ ꓦꓬꓼ ꓠꓬꓲ ꓗꓪ ꓚꓳꓸˍ ꓡꓰ ꓐꓰ ꓞꓳ ꓤ ꓕꓲ ꓣꓳˍ ꓡꓰ ꓐꓰ ꓢꓯꓸ ꓡ ꓟ ꓥ ꓡꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓠꓬꓲꓸ ꓠꓬꓲ ꓘꓴ ꓶ ꓞꓳ ꓠꓬ ꓮ ꓡꓲ ꓐꓯ ꓥ ꓐꓯ ꓠꓬ ꓤ ꓘꓶꓻ ꓗꓪ ꓟ ꓤ ꓠꓱ ꓠꓬ ꓧꓪꓽ ꓗꓳꓸ ꓓꓰꓽ ꓑꓯꓹ ꓡꓯꓽ ꓧꓳˍ ꓟ ꓦꓬꓼ ꓠꓬꓲ ꓗꓪ ꓚꓳꓸˍ ꓡꓰ ꓐꓰ ꓞꓳ ꓤ ꓢꓳꓼ ꓓ ꓥ꓿ ꓕꓱ ꓟ ꓔꓯ ꓐꓬꓱ ꓡꓰ ꓠ ꓬꓲ ꓟꓽ ꓓ꓾ ꓢꓰꓼ ꓟꓽ ꓓ ꓐꓰ ꓕꓱ ꓡꓱ ꓐꓯˍ ꓡꓳ꓿ ꓘꓴ ꓶ ꓞꓳ ꓗꓪ ꓟ ꓙꓵꓽ ꓗ ꓥ ꓟ ꓗ ꓠ ꓡꓳꓹ ꓪꓴꓸ ꓐꓴ ꓓꓰ ꓐꓯˍ ꓟ ꓠꓻ ꓐꓽ 1398 ꓗꓪ ꓠꓬ ꓮ ꓡꓲ ꓐꓯˍ ꓥ ꓐꓯˍ ꓠꓬ ꓮꓽ ꓐꓳ ꓫꓵꓸ ꓐꓯˍ ꓟ ꓟꓹ ꓟ ꓤ ꓘꓶꓻ ꓗꓪ ꓚꓳ ꓤ ꓠꓱ ꓔꓯ ꓢꓰꓼ ꓢꓴ ꓤ ꓠꓱ ꓔꓯ ꓧꓳꓹ ꓞꓰꓻ ꓢꓴ ꓕꓱ ꓡꓱ ꓬꓰ ꓢꓴ ꓠꓬ ꓡ ꓔꓯ ꓢꓯꓼ-ꓔꓯ-ꓢꓲ-ꓬꓰ ꓮꓯꓸ-ꓢꓲ-ꓗꓷ-ꓟꓬꓴ-ꓠꓲ-ꓗꓷ-ꓫꓲ ꓐꓯˍ ꓟ ꓬꓲ ꓔꓱꓹ ꓬꓲ ꓘꓴ ꓜꓲ ꓞꓳ ꓗꓪ ꓐꓰ ꓕꓼ ꓡꓰˍ ꓟ ꓐꓯˍ ꓟ ꓕꓱ ꓡꓱ ꓫꓵꓽ ꓐꓯ ꓟꓶˍ ꓥ ꓐꓰ ꓕꓱ ꓡꓱ ꓐꓯˍ ꓡꓳ꓿ ꓐꓯ ꓟꓴ ꓢꓯꓸ ꓟ ꓠꓬ ꓘꓴ ꓜꓲ ꓞꓳ ꓗꓪ ꓐꓰ ꓠꓴ ꓔꓯ ꓠꓬ ꓕꓼ ꓩꓸ ꓡꓳ ꓐꓯ ꓟꓽ ꓛꓲ ꓬꓲ ꓔꓱꓹ ꓕꓼ ꓟ ꓗꓷ ꓡꓯꓼ ꓓꓴ ꓟ ꓥ ꓪ꓿ ꓠꓴ ꓤ ꓠꓱ ꓔꓯ ꓧꓳꓹ ꓞꓰꓻ ꓗꓷ ꓟ ꓔꓯ ꓦꓬꓼ ꓗꓪ ꓚꓳˍ ꓡꓰ ꓠꓴ ꓠꓬ ꓘꓴ ꓜꓲ ꓞꓳ ꓟꓽ ꓗꓷ ꓡꓰꓳ꓿ ꓐꓯ ꓟꓴ ꓢꓯꓸ ꓟ ꓠꓬ ꓠꓴ ꓔꓯ ꓕꓼ ꓩꓸ ꓥꓳ ꓐꓯ ꓟꓽ ꓛꓲ ꓛꓲ ꓥꓳꓽ ꓡꓰ ꓕꓽ ꓡꓰ ꓐꓰ ꓠꓴ ꓠꓬ ꓘꓴ ꓜꓲ ꓞꓳ ꓟꓽ ꓗꓷ ꓡꓰꓳ꓿ ꓘꓴ ꓜꓲ ꓞꓳ ꓕꓲ ꓣꓳ ꓗꓷ ꓡꓰ ꓠꓹ ꓟ ꓠꓴ ꓠꓬ ꓝꓴꓲ ꓬꓲꓹ ꓠ ꓡꓳꓽ ꓥ ꓐꓰ ꓕꓱ ꓡꓱ ꓐꓯˍ ꓟ ꓥ ꓡꓳ꓿ ꓠꓬꓲꓸ ꓠꓬꓲ ꓤ ꓠꓱ ꓧꓳꓽ ꓞꓰꓻˍ ꓟ ꓚꓱꓹ ꓮꓽ ꓟꓬꓹ ꓫꓵꓽ ꓕꓱ ꓡꓱ ꓙꓳˍ ꓐꓴ ꓥ꓿ ꓠꓬꓲꓸ ꓠꓬꓲ ꓞꓳ ꓤ ꓮꓽ ꓟꓬꓹ ꓢꓷꓸ ꓔ ꓟ ꓕꓲ ꓫꓵꓽ ꓠꓬ ꓪ-ꓗꓬꓴ ꓢ-ꓫꓲ ꓟꓯ-ꓔꓳ ꓐꓯˍ ꓟ ꓕꓱ ꓟ ꓠꓬ ꓙꓽ ꓟꓶ ꓦꓲ ꓚꓲꓹ ꓙꓽ ꓗꓪ ꓐꓰ ꓤ ꓘꓶꓻ ꓗꓪ ꓟ ꓤ ꓠꓱ ꓔꓯ ꓚꓰꓼ ꓓꓳ ꓗꓷˍ ꓟ ꓕꓱ ꓡꓰ ꓚꓰꓼ ꓓꓳˍ ꓕꓯ ꓤ ꓠꓱ ꓠꓬ ꓙꓽ ꓘꓶꓻ ꓗꓪ ꓛꓲ ꓕꓯ ꓬꓲ ꓧꓶꓽ ꓕꓲ ꓞꓳꓹ ꓗꓷ ꓡꓰ ꓢꓲ ꓬꓲ ꓐꓽ ꓗꓪ ꓕꓱ ꓡꓰ ꓓꓳ ꓡ ꓓꓴ ꓟ ꓥ ꓪ꓿ ꓠꓬꓲꓽ ꓫꓵꓽ ꓕꓲ ꓫꓵꓽ ꓠꓬ ꓗꓸ ꓔꓲ ꓮꓸ ꓟꓯ-ꓔꓳ ꓐꓯˍ ꓟ ꓥ ꓡꓳ꓿ ꓤ ꓘꓶꓻ ꓗꓪ ꓟ ꓤ ꓠꓱ ꓔꓯ ꓬꓲ ꓧꓶꓽ ꓓꓶ ꓩꓴˍ ꓟ ꓶꓻ ꓩꓴˍ ꓟ ꓚꓱꓹ꓿ ꓢ ꓫꓵꓽ ꓕꓲ ꓫꓵꓽ ꓠꓬ ꓢ-ꓙꓲ-ꓗ ꓟꓯ-ꓔꓳ ꓐꓯˍ ꓟ ꓘꓶꓽ ꓢꓲ ꓠꓲ ꓤ ꓠꓱ ꓔꓯ ꓣꓳ ꓓꓳ ꓗꓷˍ ꓟ ꓚꓱꓹ꓿ ꓡꓲ ꓫꓵꓽ ꓕꓲ ꓫꓵꓽ ꓠꓬ ꓢꓸ ꓟꓯ-ꓔꓳ ꓐꓯˍ ꓟ ꓟꓬ ꓞꓲꓼ ꓗꓸ ꓢꓲ ꓕꓴ ꓢꓲ ꓣꓳ ꓗꓷˍ ꓟ ꓚꓱꓹ ꓥ ꓡꓳ꓿ ꓠꓱꓸ ꓐꓯꓼ ꓮꓽ ꓟꓬꓹ ꓫꓵꓽ ꓕꓱ ꓡꓱ ꓙꓳˍ ꓟ ꓥ ꓪ꓿ ꓠꓬꓲꓸ ꓢꓰꓼ ꓩꓴˍ ꓟ ꓟꓬ ꓞꓲꓼ ꓜꓽˍ ꓟ ꓢꓲꓹ ꓚꓰ ꓡꓳ ꓚꓰ ꓜꓽˍ ꓟ ꓢꓲꓹ ꓗꓪꓸ ꓙꓰ ꓜꓽˍ ꓟ ꓢꓲꓹ ꓛꓬ ꓡꓳ ꓛꓬ ꓜꓽˍ ꓟ ꓕꓱ ꓡꓱ ꓫꓵꓽ ꓮꓽ ꓟꓬꓹ ꓫꓵꓽ ꓕꓱ ꓡꓱ ꓬꓰˍ ꓟ ꓙꓳˍ ꓐꓷ꓿ ꓕꓱ ꓟ ꓮꓽ ꓙꓵ ꓔꓯ ꓠꓬꓲꓸ ꓠꓬꓲ ꓘꓴ ꓜꓲ ꓞꓳ ꓠꓬ ꓬꓰ ꓠꓹ ꓟ ꓙꓵꓽ ꓪ ꓖꓶ ꓔ ꓟ ꓟꓽ ꓙꓳ꓿ AD 80 ꓘꓳꓼ ꓗꓪ ꓚꓳꓸ ꓠꓲ 110 ꓘꓳꓼ ꓠꓬꓲꓽ ꓗꓴꓸ ꓚ ꓗꓪ ꓡꓲ ꓠꓲ ꓛꓱꓽ ꓟꓽ ꓟꓳꓻ ꓢꓲꓽ ꓟ ꓤ ꓠꓱ ꓔꓯ ꓢꓰꓼˍ ꓟ ꓠꓬ ꓞꓳ ꓤ ꓢꓰꓼˍ ꓟ ꓥ ꓡꓳ ꓐꓰ ꓕꓱ ꓡꓰ ꓐꓯ ꓔ ꓟ ꓙꓳ ꓐꓷ꓿ ꓔꓲ ꓓꓳ ꓛꓰ ꓐꓯˍ ꓟ ꓠꓯꓸꓼ ꓗꓪ ꓐꓳ ꓔ ꓟ ꓥ ꓡꓳ꓿ ꓕꓱ ꓟ ꓡꓰ ꓐꓰ ꓠꓱꓸ ꓐꓯꓼ ꓗꓪ ꓥ ꓟꓲ ꓮꓽ ꓟꓬꓹ ꓔꓶꓸ ꓗꓪ ꓕꓲ ꓞꓲꓼ ꓡꓰ ꓕꓲ ꓞꓲꓼ ꓕꓲ ꓜꓶꓻ ꓡꓰ ꓕꓲ ꓜꓶꓻ ꓗꓪ ꓤ ꓘꓶꓻ ꓗꓪ ꓚꓳ ꓤ ꓠꓱ ꓔꓯ ꓧꓳꓽ ꓞꓰꓻ ꓗꓷ ꓟ ꓠꓬ ꓞꓳ ꓢꓰꓼˍ ꓟ ꓥ ꓡꓳ ꓐꓰ ꓕꓱ ꓡꓰ ꓐꓯ ꓔ ꓟ ꓮꓽ ꓟꓬꓹ ꓙꓳ ꓐꓷ꓿ ꓘꓴ ꓜꓲ ꓞꓳ ꓗꓪ ꓟ ꓢꓷꓸ ꓠꓲꓹ ꓚꓳ ꓒ ꓐꓴ ꓕꓳ ꓶ ꓐꓳ ꓒ ꓐꓴ ꓥ ꓟꓲ ꓤ ꓘꓶꓻ ꓗꓪ ꓟ ꓤ ꓠꓱ ꓔꓯ ꓢꓰꓼˍ ꓟ ꓠꓬ ꓞꓳꓹ ꓓꓽ ꓟ ꓥ ꓡꓳ ꓐꓰ ꓕꓱ ꓡꓰ ꓮꓽ ꓟꓬꓹ ꓐꓯ ꓔ ꓟ ꓙꓳ ꓐꓷ꓿ ꓔꓲ ꓒ ꓪꓸ ꓔꓲ ꓑꓲꓹ ꓣꓴ ꓞꓲ ꓕꓲ ꓡꓰ ꓮ ꓡꓲ ꓐꓯ ꓔ ꓟ ꓙꓳ ꓥ ꓐꓯ ꓠꓬ ꓤ ꓠꓱ ꓬꓲ ꓟꓹ ꓟ ꓠꓬ ꓠꓻ ꓫꓵꓽ ꓙꓳ ꓢꓷ ꓬꓲ ꓔꓯ ꓟꓽ ꓫꓬꓹ ꓖꓶ꓾ ꓤ ꓠꓱ ꓔꓯ ꓟꓽ ꓣꓳ ꓓꓳ ꓗꓷ ꓠꓬ ꓫꓵꓻ ꓡ ꓓꓰꓳ ꓐꓯ ꓕꓯꓽ ꓢꓲ ꓠꓲ ꓬꓴ-ꓓ ꓥ꓿ ꓕꓱ ꓡꓱ ꓫꓵꓽ ꓟꓽ ꓥ ꓠꓬ ꓟꓹ ꓟ ꓤ ꓘꓶꓻ ꓗꓪ ꓙꓳ ꓤ ꓠꓱ ꓔꓯ ꓢꓰꓼ ꓟꓽ ꓓ ꓐꓰ ꓬꓲ ꓡꓰ ꓕꓱ ꓡꓱ ꓐꓯ ꓔ ꓟ ꓙꓳˍ ꓡꓳ꓿ ꓖꓳ ꓟ ꓡꓰ ꓐꓰ ꓕꓱ ꓡꓰ ꓔꓲ ꓒ ꓪꓸ ꓔꓲ ꓕꓲ ꓣꓳ ꓡꓰ ꓕꓲ ꓣꓳ ꓥ ꓟꓲ ꓕꓱ ꓡꓱ ꓐꓯ ꓔ ꓟ ꓙꓳˍ ꓡꓳ꓿ ꓘꓴ ꓞꓳ ꓡꓰ ꓐꓯ ꓔ ꓟ ꓠꓬ ꓤ ꓠꓱ ꓧꓳꓹ ꓞꓰꓻ ꓗꓷ ꓟ ꓤ ꓘꓶꓻ ꓗꓪ ꓙꓳ ꓤ ꓠꓱ ꓔꓯ ꓢꓰꓼˍ ꓟ ꓕꓱ ꓟ ꓠꓬ ꓬꓲꓻ-ꓓ ꓥ ꓐꓰ ꓮ ꓕꓯꓽ ꓥ ꓟꓲ ꓐꓯ ꓟꓽ ꓐ ꓡ ꓟ꓾ ꓮ ꓕꓯꓽ ꓥ ꓟꓲ ꓡꓶꓸ ꓟꓽ ꓐ ꓡ ꓟ ꓕꓲ ꓫꓵꓽ ꓥ ꓡꓳ꓿ ꓮ ꓡꓲꓳ ꓐꓯ ꓠꓬ ꓢꓲꓽ ꓫꓬ ꓕꓶꓽ ꓗꓪ ꓟꓴꓽ ꓖꓪ ꓕꓶꓽ 100 ꓕꓱ 3 ꓝꓲꓸ꓾ ꓟꓴꓽ ꓖꓪ ꓕꓶꓽ 139 ꓕꓱ 12 ꓝꓲꓸ ꓗꓪ ꓮ ꓡꓲ ꓐꓯ ꓥ ꓐꓯ ꓠꓬ ꓪꓴ-ꓢ ꓠꓬ ꓬꓲ ꓐꓲ ꓶ ꓣꓳ ꓔꓯ ꓚꓰꓼ ꓔ ꓟ ꓥ ꓡꓳ꓿ ꓟꓹ ꓟ ꓤ ꓘꓶꓻ ꓗꓪ ꓗꓶ ꓔ ꓟ ꓥ ꓡꓳ ꓐꓰ ꓕꓱ ꓡꓱ ꓐꓯˍ ꓡꓳ꓿ ꓖꓳ ꓟ ꓡꓰ ꓐꓰ ꓕꓲ ꓡꓰ ꓢꓯꓸ ꓔꓬ ꓟ ꓪꓴ-ꓢ ꓡꓯꓼ ꓫꓴ ꓕꓱ ꓟ ꓢꓯꓼ ꓟꓬ ꓠꓬ ꓪꓴ-ꓢ ꓕꓲ ꓣꓳˍ ꓡꓰ ꓚꓵ ꓚꓵ ꓢꓲ ꓒꓽ ꓥ ꓡꓳ ꓐꓰ ꓟ-ꓕꓲ ꓕꓶ 25 ꓕꓱ 14 ꓝꓲꓸ ꓗꓪ ꓐꓰ 30 ꓝꓲꓸ ꓗꓪ ꓛꓲ꓾ ꓡꓴꓽ ꓘꓹ ꓕꓶ 19 ꓕꓱ 12 ꓝꓲꓸ ꓗꓪ ꓐꓰ 27 ꓝꓲꓸ ꓕꓱ ꓡꓱ ꓐꓯ ꓔ ꓡꓳ꓿ ꓖꓳ ꓟ ꓡꓰ ꓐꓰ ꓕꓲ ꓡꓰ ꓓꓳ ꓙꓰ ꓕꓶ 20 ꓕꓱ 13 ꓝꓲꓸ꓾ ꓟ-ꓕꓲ ꓕꓶ 5 ꓕꓱ 21 ꓝꓲꓸ ꓗꓪ ꓠꓬ ꓡ ꓞꓳ ꓕꓽ ꓢꓰꓽ ꓐꓰ ꓕꓱ ꓡꓱ ꓐꓯ ꓔ ꓡꓳ꓿ ꓖꓳ ꓟ ꓪꓴꓸ ꓠꓬꓲ ꓠꓲ ꓤ ꓘꓶꓻ ꓗꓪ ꓤ ꓠꓱ ꓔꓯ ꓢꓰꓼˍ ꓟ ꓥ ꓟꓲ ꓡ ꓞꓳ ꓢꓰꓼˍ ꓟ ꓥ ꓟ ꓪꓴꓸ ꓠꓬꓲ ꓠꓲ ꓘꓴ ꓞꓳ ꓠꓬ ꓢꓰꓼ ꓟꓽ ꓓ ꓐꓰ ꓕꓱ ꓡꓱ ꓐꓯˍ ꓟ ꓥ ꓪ꓿ ꓘꓴ ꓞꓳ ꓠꓬ ꓤ ꓑꓸ ꓤ ꓐꓰ ꓤ ꓟꓶ ꓤ ꓧꓪꓽ ꓗꓳ ꓓꓱꓽ ꓑꓯꓹ ꓡꓯꓽ ꓧꓳ ꓢꓷ ꓤ ꓘꓶꓻ ꓗꓪ ꓙꓳ ꓡ ꓟ ꓕꓲ ꓠꓬꓲ ꓗꓪ ꓚꓳꓸˍ ꓡꓰ ꓛꓱꓽ ꓟꓳꓻ ꓡ ꓗꓪ ꓛꓲ ꓤ ꓠꓱ ꓔꓯ ꓧꓳꓹ ꓞꓰꓻ ꓟꓽ ꓓ꓾ ꓟꓬ ꓞꓲꓼ ꓜꓽ ꓟꓽ ꓓ꓾ ꓢꓰꓼ ꓟꓽ ꓓ ꓐꓰ ꓕꓱ ꓡꓱ ꓐꓯˍ ꓟ ꓥ ꓡꓳ꓿ ꓠ ꓠꓬꓲˍ ꓟ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓕꓱ ꓕꓲ ꓑ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓛꓲ ꓥ ꓡꓳ꓿ RVA ꓡꓲ ꓢꓴ ꓕꓲ ꓠꓹ ꓡꓳꓸ ꓢꓰ ꓗꓷ ꓔꓬ ꓢꓴ ꓕꓲ ꓟꓴ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓖꓪ ꓐꓳ ꓒ ꓓꓽ ꓮ ꓞꓲ ꓡꓰ ꓐꓳ ꓔ ꓢꓲ ꓠꓬꓲ ꓟꓴꓽ ꓖꓪ ꓒ ꓜꓽ ꓓꓲ ꓡꓰ ꓗꓪ ꓔ ꓟ ꓟꓴ ꓗꓴꓸ ꓐꓰ ꓕꓲ ꓡꓬ ꓐꓯˍ ꓟ ꓟꓴꓽ ꓖꓪ ꓡꓰ ꓫꓴ ꓔꓯ RVA ꓡꓲ ꓢꓴ ꓕꓲ ꓠꓹ ꓡꓳꓸ ꓢꓰ ꓗꓷ ꓔꓬ ꓢꓴ ꓕꓲ ꓟꓴ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠꓸ ꓡꓳꓸ ꓢꓲ ꓢꓯꓼ ꓪꓽ ꓣꓱꓽ ꓓꓴ ꓬꓲ ꓡꓯ ꓮꓽ ꓙꓵ ꓢꓴ ꓧꓪꓸ ꓧꓪ ꓔꓬ꓿ꓠꓯꓼ ꓠꓯꓼ ꓕꓯ ꓟꓴ ꓗꓴꓸ ꓐꓰ ꓕꓲ ꓡꓬ ꓢꓲ ꓙꓬ ꓙꓬ ꓐꓰ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴꓸ ꓐꓰ ꓕꓲ ꓡꓬ ꓠꓬꓲ ꓬꓲ ꓠꓹ ꓟ ꓠꓲꓹ ꓢ ꓙꓬ ꓟꓲ ꓟꓶ ꓘꓶ ꓞꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓰ ꓕꓲ ꓤꓶ ꓡꓱ ꓢꓲ ꓙꓬ ꓔꓬ ꓓꓳ ꓖꓶ ꓙꓳ ꓫꓱ ꓙꓳˍ ꓟ ꓢꓶ ꓙꓳ ꓟꓯ ꓙꓳˍ ꓟ ꓟꓴ ꓗꓴꓸ ꓐꓰ ꓕꓲ ꓡꓬ ꓞꓳ ꓙꓳˍ ꓟ꓿ꓠꓯꓼ ꓠꓯꓼ ꓕꓯ ꓟꓴ ꓗꓴꓸ ꓐꓰ ꓕꓲ ꓡꓬ ꓢꓲ ꓙꓬ ꓙꓬ ꓐꓰ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓟ ꓠꓬꓲ ꓖꓴ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓞ ꓙꓽ ꓟꓲ ꓟꓶ ꓘꓶ ꓜꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ꓿ ꓶꓼ ꓙꓳ ꓫꓱ ꓙꓳ ꓟ ꓜꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ꓿ ꓶꓼ ꓙꓳ ꓫꓱ ꓙꓳ ꓟ ꓜꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ ꓟꓴ ꓗꓴ ꓐꓲ ꓕꓲ ꓡꓬ ꓞꓳ ꓙꓳ ꓟ